ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓴ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲꓸ ꓠꓬꓲ ꓠꓻ ꓡꓲ ꓠꓬꓲ ꓗꓪ ꓣꓳ ꓐꓴ ꓑꓹ ꓙꓽ ꓪ ꓟ ꓠꓬ ꓢꓳ ꓫꓸ ꓓꓳ ꓶ ꓔꓱꓹ ꓕ ꓟ ꓫꓸ ꓢꓴ ꓟꓶ ꓢꓴ ꓐꓴ ꓐꓰ ꓫꓸ ꓕꓱ ꓟ ꓧꓪ ꓗꓴꓸ ꓓꓵ ꓐꓱ ꓶ ꓝꓲ ꓖꓴ ꓙꓳ ꓟ ꓚ ꓫꓵ ꓚ ꓙꓲ ꓐꓴ ꓚꓱꓹ ꓐꓰ ꓟꓴꓽ ꓗꓪ ꓡꓯꓼ ꓫꓴ ꓪꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲꓸ ꓠꓬꓲ ꓟ ꓢꓳ ꓫꓸ ꓓꓳ ꓶ ꓝꓲ ꓔꓯ ꓔꓲ ꓒ ꓓꓳꓹ ꓟꓲ ꓖꓴ ꓔ ꓡꓰ ꓔꓱꓹ ꓕ ꓟ ꓖꓴ ꓩꓴ ꓡ ꓥꓳ꓿ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓣꓳ ꓙꓱ ꓠꓲꓹ ꓠꓬ ꓪꓴ-ꓢ ꓣꓳ ꓔꓯ ꓖꓶˍ ꓟ ꓑꓳꓸ ꓓꓴ ꓪꓴ-ꓢ ꓔꓯ ꓙꓱ ꓔꓬ ꓡ꓿ ꓟꓽ ꓥ ꓕꓯ ꓠꓽ ꓖꓶ ꓢꓴ ꓪꓴ-ꓢ ꓬꓲ ꓑꓰ ꓔꓯ ꓣꓳ ꓙꓱ ꓔꓬ ꓡ꓿ ꓪꓴ-ꓢ ꓚꓱ ꓚꓱ ꓔꓯ ꓡꓰ ꓣꓳ ꓙꓱ ꓔꓬ ꓡ ꓐꓯˍ ꓟ ꓔꓯ ꓣꓳ ꓠꓬꓲꓸ ꓠꓬꓲ ꓠ ꓡꓳꓸ ꓓꓴ ꓥꓳ꓿ ꓟꓸ ꓟꓲ ꓝꓲꓸ ꓠꓬ ꓟ-ꓘꓳ ꓕꓳ 7 ꓕꓱ 24 ꓝꓲꓸ ꓗꓪ ꓐꓰ 30 ꓝꓲꓸ ꓗꓪ ꓟ ꓥꓳ꓿ ꓟꓸ ꓟꓲ ꓝꓲꓸ ꓬꓲ ꓕꓱ ꓟꓳꓻ ꓠꓬ ꓕꓱ ꓡꓱ ꓥꓳ꓿ ꓢꓲ ꓒꓽ ꓬꓰ-ꓢꓴ ꓠꓬ ꓔꓲ-ꓣ ꓐꓰ ꓢꓲ-ꓓꓳ ꓟꓵꓽ ꓗꓪ ꓙꓰˍ ꓡꓳ꓿ ꓖꓳ ꓗꓪ ꓠꓬ ꓤ ꓟꓶ ꓤ ꓕꓲ ꓣꓳ ꓠꓬ ꓬꓲ ꓮꓸ ꓟꓲꓽ ꓤ ꓠꓲꓽ ꓜꓲꓽ ꓞꓹ ꓠꓬꓲ ꓓꓻˍ ꓡꓳ꓿ ꓢꓲ ꓒꓽ ꓬꓰ-ꓢꓴ ꓡ ꓟ ꓔꓯ ꓟꓳꓻˍ ꓕꓯ ꓤ ꓟꓶ ꓤ ꓠꓬ ꓬꓲ ꓮꓸ ꓟꓲꓽ ꓤ ꓠꓲꓽ ꓜꓲꓽ ꓞꓹ ꓟ ꓔꓯ ꓖꓼ ꓓꓳ ꓖꓶ ꓡꓯ ꓐꓰ ꓓꓰꓽˍ ꓡꓳ꓿ ꓤ ꓟꓶ ꓤ ꓖꓳ ꓟ ꓠꓽ ꓬꓴ-ꓓ ꓡ ꓞꓳ ꓬꓲ-ꓢꓷ-ꓡꓰ ꓡ ꓞꓳ ꓟꓽ ꓥ꓿ ꓠꓱꓸ ꓐꓯꓼ ꓞꓳ ꓫꓵꓽ ꓕꓲ ꓫꓵꓽ ꓥ ꓡꓳ꓿ ꓪꓴ-ꓢ ꓔꓯ ꓟꓽ ꓢꓷꓸ ꓢꓴ ꓪꓴ-ꓢ ꓔꓯ ꓟꓽ ꓦ ꓡꓱ ꓢꓴ ꓤ ꓟꓶ ꓤ ꓥ ꓡꓳ꓿ ꓖꓳ ꓡꓱ ꓐꓯ ꓥ ꓟꓲ ꓤ ꓟꓶ ꓤ ꓖꓳ ꓟ ꓠꓬ ꓬꓲ ꓮꓸ ꓟꓲꓽ ꓤ ꓠꓲꓽ ꓜꓲꓽ ꓞꓹ ꓟ ꓔꓯ ꓖꓼ ꓓꓳ ꓟꓶ ꓠꓹ ꓟ ꓐꓱ ꓶ ꓢꓲ ꓒꓽ ꓬꓰ-ꓢꓴ ꓔꓬ ꓗꓪ ꓓꓰꓽ ꓡ ꓡꓳ꓿ ꓖꓳ ꓕꓯ ꓢꓲ ꓒꓽ ꓬꓰ-ꓢꓴ ꓠꓬ ꓤ ꓟꓶ ꓤ ꓖꓳ ꓟ ꓔꓯ ꓜꓽ ꓓꓴ ꓠꓽ ꓤ ꓫꓵꓸ ꓤ ꓠꓱ ꓔꓯ ꓡꓰ ꓧꓶꓸ ꓕꓯ ꓖꓶ ꓜꓽ ꓓꓴ ꓥ ꓡꓳ꓿ ꓮꓸ ꓠꓽ ꓔꓯ ꓖꓶ ꓜꓽ ꓜꓲ ꓟꓽ ꓙꓳ ꓐꓰ ꓕꓲ ꓡꓰ ꓔꓲ ꓒꓳꓹ ꓢꓲ ꓠꓬꓲ ꓐꓯ ꓖꓶˍ ꓡꓳ꓿ ꓢꓲ ꓒꓽ ꓬꓰ-ꓢꓴ ꓠꓬ ꓤ ꓟꓶ ꓤ ꓖꓳ ꓟ ꓔꓯ ꓮꓸ ꓠꓽ ꓕꓲ ꓟ ꓡꓰ ꓐꓰ ꓬꓲ ꓔꓯ ꓚ ꓔ ꓢꓲ ꓠꓬꓲ ꓕꓲ ꓡꓰ ꓐꓯ ꓔꓬ ꓡꓳ꓿ ꓖꓳ ꓡꓱ ꓐꓯ ꓥ ꓟꓲ ꓤ ꓟꓶ ꓤ ꓖꓳ ꓟ ꓠꓽ ꓬꓲ ꓮꓸ ꓟꓲꓽ ꓤ ꓠꓻ ꓗꓪ ꓐꓰ ꓫꓬꓹ ꓓ ꓡ ꓠꓹ ꓟ ꓐꓱ ꓶ ꓥꓪ ꓮꓸ ꓠꓽ ꓥ ꓟꓲ ꓥ ꓛꓲ ꓡꓳ꓿ ꓮꓸ ꓠꓽ ꓥ ꓡꓰ ꓠꓬꓲ ꓜꓻ ꓟꓲꓽ ꓜꓻ ꓐꓯ ꓔꓯ ꓪ ꓜꓽ ꓟ ꓥ ꓡꓳ꓿ ꓥꓪ ꓔꓯ ꓫꓱꓸ ꓤ ꓢꓲ ꓠꓬꓲ ꓥꓪ ꓮꓸ ꓟꓲꓽ ꓔꓯ ꓫꓬꓹ ꓖꓶ ꓡꓯ꓿ ꓥꓪ ꓔꓯ ꓮꓸ ꓠꓽ ꓘꓳˍ ꓟꓲ ꓮꓸ ꓫꓵ ꓟꓽ ꓛꓵ ꓐꓰ ꓐꓯ ꓢꓲ ꓠꓬꓲ ꓢꓲ ꓒꓽ ꓬꓰ-ꓢꓴ ꓔꓯ ꓐꓯ ꓡꓳ꓿ ꓖꓳ ꓕꓯ ꓠꓬ ꓢꓲ ꓒꓽ ꓬꓰ-ꓢꓴ ꓠꓬ ꓫꓱꓸ ꓤ ꓔꓴ ꓡ ꓡꓳ꓿ ꓤ ꓟꓶ ꓤ ꓕꓱ ꓟ ꓬꓲ ꓙꓵꓻ ꓠꓲꓹ ꓠꓬ ꓪꓴꓽ ꓓꓲ ꓡꓰ ꓟ ꓥ ꓡꓳ꓿ ꓕꓱ ꓟ ꓑꓶꓸ ꓓꓴ ꓠꓲꓹ ꓠꓵ ꓟ ꓬꓲꓼ ꓠꓬꓲ ꓤ ꓐꓴ ꓤ ꓟꓶ ꓤ ꓕꓱ ꓟ ꓔꓯ ꓠꓬ ꓮ ꓡꓲ ꓓꓻ ꓥ ꓟꓲ ꓬꓲ ꓔꓯ ꓮ ꓡꓲ ꓫꓵꓽ ꓔꓳꓹ ꓜꓳꓽ ꓡ ꓥ ꓟꓲ ꓮꓸ ꓠꓽ ꓡꓰ ꓐꓰ ꓘꓴꓻ ꓥ ꓟꓲ ꓬꓲ ꓔꓯ ꓢꓴ ꓡꓰ ꓮ ꓡꓲ ꓐꓯ ꓔꓯ ꓥ ꓟꓲ ꓢꓲ ꓒꓽ ꓬꓰ-ꓢꓴ ꓔꓯ ꓙꓱ ꓟ ꓙꓱ ꓠꓲꓹ ꓠꓬ ꓬꓲ ꓗꓪ ꓒ ꓐꓲ ꓓꓻ ꓡꓳ꓿ ꓢꓲ ꓒꓽ ꓬꓰ-ꓢꓴ ꓬꓲ ꓔꓯ ꓫꓬꓹ ꓖꓶ ꓖꓶ ꓟꓽ ꓫꓬꓹ ꓖꓶ ꓖꓶ ꓬꓲ ꓠꓬ ꓖꓳ ꓟ ꓔꓯ ꓟꓽ ꓡꓳꓸ ꓠꓬꓲ꓿ ꓬꓲ ꓡꓳꓸ ꓠꓬꓲ ꓟ ꓠꓬ ꓢꓲ ꓒꓽ ꓬꓰ-ꓢꓴ ꓠꓬ ꓬꓲ ꓔꓯ ꓫꓬꓹ ꓖꓶ ꓥꓳ꓿ ꓢꓲ ꓒꓽ ꓬꓰ-ꓢꓴ ꓝꓲꓸ ꓛꓬ ꓔꓯ ꓬꓲ ꓙꓱ ꓟ ꓥ ꓡꓳ꓿ ꓠꓬꓲ ꓠꓬꓲ ꓣꓳ ꓤꓶꓻ ꓠꓯꓸ ꓗꓪ ꓣꓳ ꓤ ꓟꓶ ꓤ ꓕꓲ ꓟ ꓐꓰ ꓣꓳ ꓔꓯ ꓠꓬꓲ ꓓꓴ ꓬꓲ ꓡꓯ꓿ ꓣꓳ ꓤꓶꓻ ꓠꓯꓸ ꓗꓪ ꓠꓬ ꓣꓳ ꓠꓬ ꓪꓴ-ꓢ ꓔꓯ ꓓꓰꓽ ꓡꓳ꓿ ꓪꓴ-ꓢ ꓥꓪ ꓔꓯ ꓕꓲ ꓟ ꓖꓶ ꓡꓯ꓾ ꓖꓳ ꓟ ꓖꓶ ꓡꓯ꓾ ꓕꓲ ꓟ ꓖꓶ ꓡꓯ꓿ ꓖꓳ ꓡꓱ ꓐꓯ ꓥ ꓟꓲ ꓪꓴ-ꓢ ꓠꓬ ꓟꓽ ꓖꓶ ꓕꓯ ꓠꓽ ꓣꓳ ꓠꓽ ꓪꓴ-ꓢ ꓔꓯ ꓠꓲꓹ ꓟ ꓙ ꓡꓰ ꓢꓲ ꓠꓬꓲ ꓣꓳ ꓪꓴ-ꓢ ꓗꓪ ꓐꓰ ꓶꓼ ꓤ ꓕꓲ ꓡꓰ ꓐꓰ ꓙꓰ ꓗꓪ ꓡꓳ꓿ ꓪꓴ-ꓢ ꓠꓬ ꓥꓪ ꓔꓯ ꓟꓽ ꓠ ꓡꓳ꓿ ꓪꓴ-ꓢ ꓠꓬ ꓥꓪ ꓣꓱꓽ ꓞꓹ ꓟ ꓗꓪ ꓥꓪ ꓔꓯ ꓟꓽ ꓠꓱ ꓐꓷ ꓟꓽ ꓠꓲꓹ ꓠꓱ ꓐꓷ ꓐꓰ ꓕꓲ ꓡꓰ ꓐꓯ ꓔꓬ ꓟ ꓥ ꓡꓳ꓿ ꓖꓳ ꓡꓱ ꓐꓯ ꓥ ꓟꓲ ꓠꓲꓹ ꓠꓵ ꓟ ꓬꓲꓼ ꓠꓬꓲ ꓤ ꓐꓴ ꓪꓴ-ꓢ ꓖꓶ ꓡ ꓟ ꓑꓶꓸ ꓓꓴ ꓣꓳ ꓪꓴ-ꓢ ꓔꓯ ꓙꓱ ꓥꓳ ꓐꓯ ꓠꓬ ꓕꓱ ꓟ ꓠꓬ ꓙꓱ ꓠꓲꓹ ꓚꓱꓹ ꓟꓽ ꓥ꓿ ꓬꓲ ꓖꓶ ꓡ ꓟ ꓑꓶꓸ ꓓꓴ ꓣꓳ ꓙꓱ ꓔꓬ ꓟ ꓥ꓿ ꓖꓳ ꓡꓱ ꓐꓯ ꓥ ꓟꓲ ꓠꓬꓲꓸ ꓠꓬꓲ ꓪꓴ-ꓢ ꓔꓯ ꓟꓽ ꓢꓷꓸ ꓢꓴ ꓟꓽ ꓙꓱ ꓢꓴ ꓤ ꓟꓶ ꓤ ꓡꓰ ꓐꓰ ꓣꓳ ꓠꓬ ꓢꓲ ꓒꓽ ꓬꓰ-ꓢꓴ ꓣꓳ ꓔꓯ ꓖꓶ ꓖꓶ ꓟꓶ ꓖꓶ ꓖꓶ ꓬꓲ ꓔꓯ ꓠꓬ ꓣꓳ ꓒ ꓒꓬꓱ ꓙꓱ ꓓꓴ ꓥ ꓡꓳ꓿ ꓮꓸ ꓫꓵ ꓑꓶꓸ ꓓꓴ ꓥ ꓡ ꓪꓴ-ꓢ ꓟꓽ ꓖꓶ ꓐꓰ ꓕꓯ ꓟꓲ ꓙꓰ꓿ ꓖꓳ ꓡꓱ ꓐꓯ ꓥ ꓟꓲ ꓪꓴ-ꓢ ꓠꓬ ꓤ ꓟꓶ ꓤ ꓡꓰ ꓐꓰ ꓔꓲ ꓒꓳꓹ ꓢꓲ ꓠꓬꓲ ꓠꓴ ꓠꓽ ꓮꓸ ꓠꓽ ꓥ ꓡꓳ꓿ ꓮꓸ ꓠꓽ ꓔꓯ ꓖꓶ ꓙꓽ ꓜꓴ ꓟꓽ ꓜꓴ ꓮ ꓡꓲ ꓐꓯ ꓔꓯ ꓥ ꓟꓲ ꓟꓽ ꓠꓽ ꓠꓽ ꓓꓰꓽ ꓟ ꓥ ꓡꓳ꓿ ꓕꓱ ꓟ ꓑꓶꓸ ꓓꓴ ꓣꓳ ꓙꓱ ꓠꓲꓹ ꓠꓬ ꓖꓶ ꓡ ꓟ ꓔꓯ ꓡꓰ ꓡꓳꓸ ꓠꓬꓲ ꓢꓲ ꓠꓬꓲ ꓙꓱ ꓔꓬ ꓡ ꓟꓽ ꓥ ꓐꓷ ꓠꓬ ꓢꓲ ꓒꓽ ꓬꓰ-ꓢꓴ ꓠꓬ ꓚꓱꓹ ꓚꓱꓹ ꓣꓳ ꓔꓯ ꓮꓸ ꓫꓵ ꓟꓲ ꓣꓱꓽ ꓬꓰ ꓗꓷ ꓐ ꓡ ꓐꓯ ꓟ ꓔꓯ ꓙꓱ ꓔꓬ ꓡ ꓐꓰ ꓕꓲ ꓠꓬꓲ ꓚꓰ ꓟ ꓔꓯ ꓐꓯ ꓖꓶ ꓠꓲꓹ ꓫꓵ ꓡꓳ꓿ꓙꓵꓻ ꓟꓲ ꓙ ꓗꓴ ꓔꓯ ꓚ ꓢꓲ ꓟꓲ ꓠꓯ ꓔꓯ ꓫꓱ ꓗꓳ ꓙ ꓕꓯ ꓕꓲ ꓗ ꓕꓲ ꓧꓪ ꓤ ꓠꓬꓲ ꓓꓴ ꓔꓯ ꓧꓪ ꓡꓰ ꓟ ꓘꓴ꓿ ꓮ ꓡꓲ ꓬꓲ ꓢꓲ ꓗꓳ ꓙꓰ ꓢꓲ ꓟꓲ ꓠꓯ ꓥ ꓟ ꓙ ꓖꓴ ꓔꓯ ꓢꓲ ꓒ ꓠꓴ ꓟ ꓬꓲ ꓙ ꓡ ꓠꓬ ꓟ ꓐ ꓡ꓿ ꓙꓵꓻ ꓠꓲꓹ ꓙ ꓖꓴ ꓔꓯ ꓚ ꓢꓲ ꓟꓲ ꓠꓯ ꓔꓯ ꓫꓱ ꓗꓳ ꓙ ꓕꓯ ꓕꓲ ꓗ ꓕꓲ ꓧꓪ ꓤ ꓠꓬꓲ ꓓꓴ ꓔꓯ ꓧꓪ ꓡꓰ ꓟ ꓘꓴ꓿ ꓮ ꓡꓲ ꓬꓲ ꓢꓲ ꓗꓳ ꓙꓰ ꓢꓲ ꓢꓯꓼ ꓟꓬ ꓙꓵꓻ ꓠꓲꓹ ꓙ ꓖꓴ ꓗꓪ ꓢꓲ ꓒ ꓠꓴ ꓟ ꓬꓲ ꓙ ꓡ ꓠꓬ ꓟ ꓐ ꓡ꓿ ꓕꓱ ꓕꓲ ꓙꓵꓹ ꓔꓯ ꓛꓬ ꓕꓯ ꓮ ꓡꓲ ꓒꓳꓹ ꓖꓶ ꓢꓰ꓿ ꓙꓵꓻ ꓠꓲꓹ ꓚꓱꓹ ꓐꓰ ꓢꓯꓼ ꓟꓬ ꓚꓱꓹ ꓗꓪ ꓙꓰ ꓠꓹ ꓟ ꓢꓲ ꓒꓽ ꓠꓴ ꓟ ꓬꓲꓻ ꓙ ꓡ ꓠꓬ ꓟꓽ ꓐ ꓡ꓿ ꓙꓵꓻ ꓠꓲꓹ ꓙ ꓘꓴ ꓔꓯ ꓙ ꓢꓲ ꓟꓲ ꓠꓯ ꓔꓯ ꓫꓱ ꓗꓳ ꓙ ꓕꓯ ꓕꓲ ꓗ ꓕꓲ ꓧꓪ ꓤ ꓠꓬꓲ ꓓꓴ ꓔꓯ ꓧꓪ ꓡꓰ ꓟꓽ ꓘꓴ꓿ ꓮ ꓡꓲ ꓬꓲ ꓢꓲ ꓗꓳ ꓙꓰ ꓢꓲ ꓢꓯꓼ ꓟꓬ ꓙꓵꓻ ꓠꓲꓹ ꓙ ꓖꓴ ꓗꓪ ꓢꓲ ꓒꓽ ꓠꓴ ꓟ ꓬꓲꓻ ꓙ ꓡ ꓠꓬ ꓟꓽ ꓐ ꓡ꓿ ꓕꓱ ꓕꓲ ꓙꓵꓻ ꓔꓯ ꓟꓽ ꓙꓲ ꓪ ꓠꓬ ꓢꓲ ꓒꓽ ꓟꓲ ꓙꓬ ꓗꓪ ꓛꓬ ꓕꓯ ꓮ ꓡꓲ ꓒꓳꓹ ꓖꓶ ꓢꓰ꓿ ꓙꓵꓻ ꓠꓲꓹ ꓚꓱꓹ ꓐꓰ ꓢꓯꓼ ꓟꓬ ꓚꓱꓹ ꓗꓪ ꓙꓰ ꓠꓹ ꓟ ꓢꓲ ꓒꓽ ꓠꓴ ꓟ ꓬꓲꓻ ꓙ ꓡ ꓠꓬ ꓟꓽ ꓐ ꓡ꓿ ꓕꓱ ꓕꓲ ꓙꓵꓻ ꓔꓯ ꓟꓽ ꓙꓲ ꓪ ꓠꓬ ꓢꓲ ꓒꓽ ꓟꓲ ꓙꓬ ꓗꓪ ꓛꓬ ꓕꓯ ꓮ ꓡꓲ ꓒꓳꓹ ꓖꓶ ꓢꓰ꓿ ꓙꓵꓻ ꓠꓲꓹ ꓚꓱꓹ ꓐꓰ ꓢꓯꓼ ꓟꓬ ꓚꓱꓹ ꓗꓪ ꓙꓰ ꓠꓹ ꓟ ꓢꓲ ꓒꓽ ꓠꓴ ꓟ ꓬꓲꓻ ꓙ ꓡ ꓠꓬ ꓟꓽ ꓐ ꓡ꓿ ꓢꓲ ꓒꓽ ꓠꓴ ꓟ ꓬꓲꓻ ꓙ ꓡ ꓠꓬ ꓟꓽ ꓐ ꓡ꓿ ꓝꓮꓲ ꓚ ꓢꓲ ꓥ ꓟꓲ ꓔꓲ ꓑ ꓚꓳ ꓢꓯꓼ ꓞꓹ ꓔ ꓡꓰ ꓢꓲ ꓙ ꓟꓳ ꓙ ꓩꓴ ꓡ ꓟ ꓫꓸ ꓢꓴ ꓟꓶ ꓢꓴ ꓐꓴ ꓐꓰ ꓫꓸ ꓕꓱ ꓟ ꓚꓴ ꓔꓯ ꓟꓴ ꓠ ꓠꓹ ꓓꓴ ꓬꓲ ꓡꓯ꓿ꓧꓪ ꓧꓪ ꓬꓲꓼ ꓤ ꓠꓬꓲ ꓤ ꓐꓴ ꓢꓸ ꓢꓴ ꓟꓶ ꓢꓴ ꓐꓰ ꓢꓸ ꓪ ꓕꓱ ꓗꓪ ꓠꓬ ꓕꓲ ꓕꓲ ꓠꓽ ꓗꓪ Dialogue as Solidarity ꓐꓰ ꓐꓯˍ ꓟ ꓢꓸ ꓢꓴ ꓟꓶ ꓢꓴ ꓐꓰ ꓕꓲ ꓠꓲꓹ ꓕꓲ ꓪꓽ ꓠꓲꓹ ꓧꓳꓹ ꓫꓵꓽ ꓧꓳꓹ ꓡꓯꓽ ꓘꓳ ꓢꓲ ꓠꓬꓲ ꓬꓲꓼ ꓙ ꓠꓹ ꓟ ꓚꓱꓹ ꓔꓯ ꓠ ꓠꓹ ꓓꓴ ꓬꓰ ꓡꓯ꓿ ꓣꓳ ꓟꓲ ꓠꓯ ꓞꓳ ꓤ ꓟꓬꓽ ꓐꓱ ꓠꓬ ꓢꓸ ꓢꓴ ꓟꓶ ꓢꓴ ꓔꓯ ꓬꓲꓼ ꓙ ꓕꓯ ꓬꓲ ꓪꓽ ꓠꓬ ꓢꓸ ꓢꓴ ꓟꓶ ꓢꓴ ꓕꓯꓽ ꓢꓲ ꓗꓪ ꓔꓬ ꓢꓲ ꓠꓬꓲ ꓢꓸ ꓢꓴ ꓟꓶ ꓢꓴ ꓔꓯ ꓠꓬ ꓫꓱꓸ ꓤ ꓓꓴ ꓧꓹ ꓟ ꓙꓱꓽ ꓤ ꓕꓲ ꓣꓳ ꓡꓰ ꓐꓰ ꓬꓲꓼ ꓙ ꓔꓳ ꓙ ꓫꓵꓽ ꓟꓬꓽ ꓡꓳ꓿ ꓬꓲꓼ ꓙ ꓔꓳ ꓙ ꓥ ꓟꓲ ꓫꓬꓸ ꓐꓱ ꓓꓶꓽ ꓬꓲ ꓐꓱ ꓓꓶꓽ ꓢꓲ ꓠꓬꓲ ꓕꓱ ꓡꓱ ꓐꓰ ꓲ-ꓕ-ꓠꓯꓸ ꓕꓯꓽ ꓢꓲ ꓗꓪ ꓚꓰꓹ ꓕꓯ ꓟ ꓡꓰ ꓟꓽ ꓞꓲ ꓢꓸ ꓢꓴ ꓟꓶ ꓢꓴ ꓔꓯ ꓬꓲ ꓪꓽ ꓠꓬ ꓡꓳꓸ ꓟꓽ ꓟꓵ ꓙꓬ ꓟꓽ ꓟꓵ ꓮ ꓡꓲ ꓗꓷ ꓞꓲ ꓫꓱꓸ ꓤ ꓓꓴ ꓧꓹ ꓢꓰ ꓐꓰ ꓐꓯ ꓢꓲ ꓠꓬꓲ ꓠꓲꓹ ꓟ ꓠꓯꓸ ꓘꓴꓽ ꓗꓪ ꓐꓰ ꓬꓲ ꓪꓽ ꓔꓯ ꓡꓳꓸ ꓟꓽ ꓟꓵ ꓟꓵ ꓬꓰ ꓫꓵꓽ ꓟꓬꓽ ꓡꓳ꓿ ꓠꓬꓲꓸ ꓠꓬꓲ ꓘꓴ ꓜꓲ ꓞꓳ ꓡꓰ ꓣꓳ ꓔꓯ ꓕꓱ ꓡꓱ ꓐꓰ ꓟꓽ ꓬꓰ ꓠꓹ ꓟ ꓣꓳ ꓔꓯ ꓟꓸ ꓖꓶ ꓡ ꓡꓳ꓿ ꓑꓯ-ꓔꓯ-ꓠꓷ-ꓡꓲ-ꓜꓲ ꓐꓰ ꓐꓯˍ ꓟ ꓥꓪ ꓠꓴꓽ ꓠꓬ ꓪ ꓜꓲ ꓢꓷꓸˍ ꓡꓳ꓿ ꓥꓪ ꓠꓴꓽ ꓠꓬ ꓪ ꓜꓲ ꓐꓳˍ ꓡꓳ꓿ ꓥꓪ ꓠꓴꓽ ꓠꓬ ꓠꓴ ꓪꓽ ꓕꓯꓽ ꓢꓲ ꓗꓪ ꓪ ꓜꓲ ꓜꓲˍ ꓡꓳ ꓐꓰ ꓐꓯˍ ꓟ ꓚꓱꓹ ꓔꓯ ꓟꓽ ꓫꓱꓽ ꓠꓹ ꓟ ꓘꓴ ꓜꓲ ꓞꓳ ꓗꓪ ꓐꓰ ꓣꓳ ꓔꓯ ꓫꓬꓼ ꓪꓽ ꓖꓶ ꓡ ꓡꓳ꓿ ꓝꓮꓲ ꓫꓱꓸ ꓤ ꓠꓲꓹ ꓟꓽ ꓙꓳ꓾ ꓝꓮꓲ ꓬꓲ ꓪꓽ ꓐꓰ ꓗꓴꓸ ꓜꓲꓽ ꓟꓽ ꓙꓳ ꓟ ꓫꓱꓸ ꓤ ꓠꓲꓹ ꓕꓱ ꓟ ꓔꓯ ꓥ ꓟꓲ ꓟꓽ ꓙ ꓫꓱꓽ ꓠꓹ ꓟ ꓣꓳ ꓙ ꓟꓳ ꓠ ꓔ ꓡꓳ꓿ ꓣꓳ ꓬꓲ ꓪꓽ ꓔꓯ ꓖꓶˍ ꓥꓳ꓾ ꓬꓲ ꓪꓽ ꓔꓯ ꓒꓴ ꓫꓵꓻ ꓤ ꓫꓬꓼ ꓖꓶ ꓘꓶꓽ ꓖꓶˍ ꓥꓳ꓿ ꓖꓳ ꓡꓱ ꓐꓯ ꓥ ꓟꓲ ꓬꓲ ꓪꓽ ꓐꓰ ꓣꓳ ꓮꓸ ꓫꓵ ꓗꓴꓸ ꓜꓲ ꓟꓽ ꓙꓳ ꓠꓲꓹ ꓟ ꓜꓳꓽ ꓠꓲꓹ ꓟ ꓟꓽ ꓠꓷꓼ ꓡꓯꓽ ꓘꓳ ꓓ꓿ ꓬꓲ ꓪꓽ ꓠꓲꓹ ꓟ ꓠꓯꓸ ꓘꓴꓽ ꓗꓪ ꓮꓸ ꓫꓵ ꓓꓻ ꓟ ꓣꓳ ꓟꓽ ꓢꓷꓸ ꓢꓷꓸ ꓐꓰ ꓒꓴ ꓫꓵꓻ ꓕꓱ ꓡꓱ ꓖꓶ ꓢꓲ ꓕꓱ ꓡꓱ ꓡꓽ ꓙꓰˍ ꓟ ꓬꓲꓼ ꓙꓰˍ ꓟ ꓚꓱꓹ ꓔꓯ ꓟꓽ ꓬꓰ ꓠꓹ ꓟ ꓐꓱ ꓶ ꓠꓬꓲꓸ ꓠꓬꓲ ꓘꓴ ꓜꓲ ꓞꓳ ꓗꓪ ꓐꓰ ꓣꓳ ꓔꓯ ꓟꓳꓸ ꓖꓶ ꓡ ꓔꓬ ꓡꓳ꓿ ꓮ ꓡꓲ ꓐꓰ ꓬꓰ ꓠ ꓔ ꓥ ꓢꓳ-ꓡꓲ-ꓓ-ꓣꓷ-ꓔꓲ ꓐꓰ ꓐꓯˍ ꓟ ꓬꓲ ꓪꓽ ꓐꓰ ꓕꓲ ꓞꓳꓼ ꓙ ꓖꓴ ꓫꓱꓽˍ ꓟ ꓚꓱꓹ ꓔꓯ ꓢꓲ ꓠ ꓔ ꓡꓳ꓿ ꓢꓸ ꓢꓴ ꓟꓶ ꓢꓴ ꓐꓰ ꓕꓲ ꓡꓰꓹꓼ ꓐꓰ ꓡꓯꓼ ꓒꓯꓹ ꓖꓴ ꓢꓲ ꓬꓲ ꓪꓽ ꓠꓯꓸ ꓘꓴꓽ ꓗꓪ ꓔꓳꓹ ꓜꓳꓽ ꓔꓬ ꓟ ꓬꓲ ꓪꓽ ꓓꓵꓽ ꓙꓽ ꓔꓬ ꓟ ꓔꓯ ꓡꓳꓸ ꓢꓲ ꓠꓬꓲ ꓫꓱꓸ ꓤ ꓢꓲ ꓠꓲꓹ ꓟ ꓜꓳꓽ ꓠꓲꓹ ꓟ ꓠꓷꓼ ꓡꓯꓽ ꓘꓳ ꓢꓲ ꓠꓬꓲ ꓞꓳ ꓜꓳ ꓠꓹ ꓟ ꓬꓰ ꓠ ꓡꓳ ꓐꓰ ꓘꓴ ꓜꓲ ꓞꓳ ꓗꓪ ꓐꓰ ꓣꓳ ꓔꓯ ꓟꓳꓸ ꓖꓶ ꓡ ꓡꓳ꓿ ꓒꓴ ꓤ ꓫꓵꓻ ꓤ ꓖꓶ ꓕꓲ ꓗꓪ ꓜꓽ ꓓꓴ ꓓꓳ ꓓꓴ ꓖꓶ ꓕꓲ ꓗꓪ ꓟꓽ ꓥ꓿ ꓬꓲ ꓪꓽ ꓐꓰ ꓕꓲ ꓞꓳꓼ ꓙ ꓫꓱꓽ ꓠꓹ ꓟ ꓝꓮꓲ ꓬꓲ ꓪꓽ ꓤꓲ ꓠꓯꓸ ꓘꓴꓽ ꓗꓪ ꓔꓳꓹ ꓜꓳꓽ ꓔꓬ ꓟ ꓬꓲ ꓪꓽ ꓐꓯ ꓠꓲꓹ ꓫꓵˍ ꓟ ꓢ ꓪꓽ ꓘꓶꓽ ꓬꓲ ꓪꓽ ꓤꓲ ꓗꓪ ꓬꓲ ꓪꓽ ꓔꓯ ꓚꓳꓹ ꓔꓬ ꓟ ꓚꓳꓹ ꓫꓵꓽ ꓥ ꓠꓬ ꓬꓲ ꓪꓽ ꓥꓳ ꓡꓳꓸ ꓓꓴ ꓮ ꓡꓲ ꓐꓰ ꓥꓳ ꓡꓳꓸ ꓔ ꓟ ꓮ ꓡꓲ ꓐꓰ ꓞꓳ ꓜꓳ ꓔ ꓟ ꓮꓽ ꓙꓵ ꓔꓯ ꓣꓳ ꓠꓬ ꓫꓬꓻ-ꓣꓲ ꓐꓰ ꓐꓯˍ ꓟ ꓣꓳ ꓠꓲꓹ ꓟ ꓠꓯꓸ ꓘꓴꓽ ꓗꓪ ꓗꓷ ꓔ ꓢꓲ ꓠꓬꓲ ꓬꓲ ꓪꓽ ꓔꓯ ꓠ ꓠꓹ ꓠꓹ ꓟ ꓬꓳꓸ ꓚꓰꓼˍ ꓡꓳ꓿ ꓕꓱ ꓟ ꓡꓰ ꓟꓽ ꓞꓲ ꓟꓽ ꓔꓱꓹ ꓟꓽ ꓜꓳꓽ ꓟ ꓞꓳ ꓢꓸ ꓔꓯ ꓠꓬꓲꓸ ꓞꓹ ꓟ ꓕꓲ ꓫꓵꓽ ꓫꓵꓽ ꓠꓱꓸ ꓐꓯꓼ ꓢꓴ ꓬꓰ ꓡ ꓕꓯ ꓢꓸ ꓢꓴ ꓟꓶ ꓢꓴ ꓕꓲ ꓛꓱꓽ ꓗꓪ ꓦꓰꓼ ꓞꓹ ꓠ ꓗꓹ ꓡꓳ꓿ ꓕꓱ ꓟ ꓠꓬ ꓖꓳ-ꓢꓲ-ꓑꓯ ꓪꓯ-ꓡꓴ ꓐꓰ ꓐꓯˍ ꓟ ꓢꓲ ꓒꓽ ꓬꓰ-ꓢꓴ ꓬꓲ ꓐꓯ ꓘꓶꓽ ꓐꓰ ꓒꓵꓽ ꓶ ꓕꓲ ꓫꓵꓽ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓘꓴ ꓜꓲ ꓞꓳ ꓗꓪ ꓐꓰ ꓢꓸ ꓢꓴ ꓟꓶ ꓢꓴ ꓔꓯ ꓬꓲꓼ ꓙ ꓐꓰ ꓐꓯ ꓕꓯ ꓒꓴ ꓫꓵꓻ ꓤ ꓖꓶˍ ꓟ ꓕꓲ ꓗꓪ ꓟꓽ ꓥ ꓥ ꓐꓰ ꓬꓲ ꓪꓽ ꓐꓰ ꓕꓲ ꓞꓳꓼ ꓞꓳ ꓜꓳ ꓢꓲ ꓬꓲ ꓪꓽ ꓔꓯ ꓢꓴ ꓡꓰ ꓠꓬꓲꓸ ꓞꓹ ꓡ ꓕꓯ ꓬꓲ ꓪꓽ ꓔꓯ ꓢꓴ ꓡꓰ ꓟꓽ ꓜꓲ ꓠꓯꓼ ꓟ ꓬꓰ ꓡ ꓕꓯ ꓗꓳꓼ ꓡ ꓕꓯ ꓣꓳ ꓠꓬ ꓞꓳ ꓫꓸ ꓕꓲ ꓛꓱꓽ ꓗꓪ ꓦꓰꓼ ꓞꓹ ꓢꓲ ꓠꓬꓲ ꓒꓳꓹ ꓕꓳ ꓗꓴꓸ ꓠꓹ ꓟ ꓬꓲꓻ ꓙ ꓗꓴꓸ ꓠꓹ ꓟ ꓠꓲꓹ ꓟ ꓠꓻ ꓗꓴꓸ ꓠꓹ ꓟ ꓕꓱ ꓟ ꓢꓲ ꓡꓰ ꓪꓴ-ꓢ ꓠꓲꓹ ꓠꓵˍ ꓟ ꓫꓱꓸ ꓤ ꓠꓲꓹ ꓒꓬꓱꓼ ꓡ ꓥ ꓐꓰ ꓐꓯˍ ꓟ ꓙꓱꓽ ꓔꓯ ꓣꓳ ꓢꓷꓸ ꓓꓴ ꓬꓲꓼ ꓡꓯ꓿ ꓮꓽ ꓙꓵ ꓢꓴ ꓢ ꓟꓳ꓿ ꓝꓮꓲ ꓚ ꓢꓲ ꓥ ꓟꓲ ꓢꓲ-ꓢꓲ-ꓡꓲ-ꓬ ꓖꓴ-ꓢꓲ-ꓟꓲ-ꓡꓲ ꓑꓰꓽ ꓟꓸ ꓖꓶ ꓩꓴ ꓡ ꓟ ꓧꓪꓽ ꓗꓴ ꓓꓴ ꓐꓱ ꓶ ꓝꓲ ꓖꓴ ꓙꓳˍ ꓟ ꓚ ꓫꓵ ꓚ ꓙꓰ ꓐꓴ ꓚꓴ ꓔꓯ ꓥ ꓟꓲ ꓚ ꓢꓲ ꓠ ꓠꓹ ꓓꓴ ꓬꓲ ꓡꓯ꓿ ꓮꓽ ꓙꓵ ꓢꓴ ꓔꓯ ꓧꓪ ꓧꓪ꓿ ꓧꓪꓽ ꓗꓴ ꓓꓴ ꓐꓱ ꓶ ꓝꓲ ꓖꓴ ꓙꓳˍ ꓟ ꓚ ꓫꓵ ꓚ ꓙꓰ ꓚꓴ ꓔꓯ ꓑꓰꓽ ꓟꓴ ꓖꓶˍ ꓟ ꓚꓴ ꓗꓪ ꓐꓰ ꓕꓱ ꓕꓲ ꓚꓴ ꓗꓪ ꓠꓬ ꓟꓽ ꓛꓵ ꓝꓲ ꓖꓴ ꓙꓳˍ ꓟ ꓚꓴ ꓔꓯ ꓑꓰꓽ ꓟꓴ ꓖꓶ ꓩꓴ ꓡ ꓥꓳ꓿ ꓮꓽ ꓘꓶꓸ ꓞꓻ ꓡ ꓟ ꓞꓻ ꓝꓲ ꓡꓱ ꓞꓲ ꓗꓪ ꓠꓬ ꓧꓪꓽ ꓗꓴ ꓓꓴ ꓗꓪ ꓞꓻ ꓢꓯꓼ ꓪꓴꓸ ꓠꓬꓲ ꓚꓵ ꓬꓲꓼ ꓮꓽ ꓟꓬꓹ ꓓꓳˍ ꓟ ꓑꓶꓸ ꓓꓴ ꓧꓪꓽ ꓗꓴ ꓓꓴ ꓗꓪ ꓬꓲ ꓙꓬ ꓢꓯꓼ ꓠꓲꓹ ꓡꓰ ꓝꓲ ꓐ ꓡ ꓡꓳ꓿ ꓮꓽ ꓟꓶ ꓞꓻ ꓝꓲ ꓡꓱ ꓞꓲ ꓗꓪ ꓓꓳ ꓠꓯꓹ ꓟ ꓒꓬꓱ ꓬꓲ ꓐꓴ ꓘꓴꓽ ꓗꓪ ꓞꓳ ꓤ ꓐꓴ ꓮꓽ ꓟꓬꓹ ꓓꓳ ꓔꓬ ꓟ ꓕꓲ ꓫꓵꓽ ꓥ ꓢꓲ ꓧꓪꓽ ꓗꓴ ꓓꓴ ꓗꓪ ꓬꓲ ꓙꓬ ꓢꓯꓼ ꓧꓳꓽ ꓡꓴ ꓖꓶ ꓐ ꓡ ꓟ ꓟꓽ ꓛꓵ ꓝꓲ ꓖꓴ ꓙꓳˍ ꓟ ꓚꓴ ꓞꓳ ꓚꓴ ꓔꓯ ꓑꓰꓽ ꓟꓴ ꓖꓶ ꓩꓴ ꓡ ꓥꓳ꓿ ꓟꓽ ꓛꓵ ꓝꓲ ꓖꓴ ꓙꓳˍ ꓟ ꓚꓴ ꓠꓽ ꓑ ꓕꓲ ꓟꓽ ꓛꓵ ꓘꓴꓽ ꓗꓪ ꓪꓲ-ꓔ-ꓟꓲ B, ꓪꓲ-ꓔ-ꓟꓲ C, ꓮꓲ-ꓣꓳ ꓐꓰ ꓟꓯꓼ-ꓠꓲ-ꓢꓲ-ꓬ ꓢꓯꓼ ꓐꓴ ꓮꓽ ꓟꓬꓹ ꓙꓳˍ ꓟ ꓑꓶꓸ ꓓꓴ ꓪꓳꓽ ꓓꓰ ꓫꓵꓽ ꓒꓬꓹ ꓠꓲꓹ ꓟ ꓐꓰ ꓦꓰꓼ ꓟ ꓐꓴ ꓔꓯ ꓟꓬꓽ ꓠꓬꓲ ꓢꓯꓼ ꓖꓶˍ ꓡꓳ꓿ ꓟꓽ ꓛꓵ ꓝꓲ ꓖꓴ ꓙꓳˍ ꓟ ꓚꓴ ꓠꓽ ꓑ ꓠꓬꓲ ꓧꓪꓽ ꓗꓴ ꓓꓴ ꓔꓯ ꓢꓯꓼ ꓒꓬꓱꓼ ꓡ ꓝꓲˍ ꓟ ꓖꓴ-ꓡꓴ-ꓗꓴ ꓢꓯꓼ ꓥ ꓟꓲ ꓙꓳˍ ꓟ ꓑꓶꓸ ꓓꓴ ꓬꓲ ꓙꓬ ꓢꓲˍ ꓟ ꓔꓯ ꓓꓻ ꓡꓰ ꓝꓲ ꓢꓲ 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 ꓡꓲ ꓗꓷ ꓡꓰ ꓝꓲˍ ꓟ ꓢꓯꓼ ꓙꓳˍ ꓡꓳ꓿ ꓮꓽ ꓟꓶ ꓟꓽ ꓡꓰ ꓞꓻ ꓝꓲ ꓗꓪ ꓞꓻ ꓢꓯꓼ ꓑꓶꓸ ꓓꓴ ꓔꓬ ꓟꓽ ꓢ ꓢꓴ ꓐꓴ ꓐꓱ ꓶ ꓠꓬ ꓟꓽ ꓛꓵ ꓪꓴꓽ ꓜꓲ ꓔꓯ ꓓꓳ ꓖꓽ ꓕꓯ ꓓꓻ ꓡꓰ ꓝꓲ ꓐ ꓡ ꓡꓳ ꓐꓰ ꓚ ꓓꓴ ꓚ ꓙꓰ ꓗꓪ ꓐꓰ ꓝꓲ ꓖꓴ ꓙꓳˍ ꓟ ꓔꓯ ꓟꓳꓸ ꓚ ꓠꓬꓲ ꓢꓴ ꓐꓴ ꓡꓰ ꓑꓯꓹ ꓔ ꓟ ꓙꓳˍ ꓡꓳ꓿ ꓟꓽ ꓛꓵ ꓝꓲ ꓖꓴ ꓙꓳˍ ꓟ ꓚꓴ ꓠꓽ ꓑ ꓢ ꓧꓪꓽ ꓗꓴ ꓓꓴ ꓐꓱ ꓶ ꓣꓱꓽ ꓞꓹ ꓟ ꓢꓯꓼ ꓐꓴ ꓥ ꓟꓲ ꓮꓽ ꓟꓬꓹ ꓙꓳˍ ꓟ ꓟꓽ ꓛꓵ ꓔꓯ ꓓꓳ ꓖꓽˍ ꓟ ꓗꓪ ꓐꓰ ꓟꓷꓽ ꓠꓷꓹ ꓘꓴꓽ ꓗꓪ ꓬꓲ ꓐꓵꓽ ꓛꓴ ꓠꓱˍ ꓟ ꓔꓯ ꓓꓻ ꓡꓰ ꓝꓲ ꓐ ꓡ ꓡꓳ꓿ ꓟꓽ ꓛꓵ ꓝꓲ ꓖꓴ ꓙꓳˍ ꓟ ꓚꓴ ꓠꓽ ꓑ ꓡꓲ ꓮꓲ-ꓣꓳ ꓢꓯꓼ ꓐꓰ ꓩꓳ-ꓡꓲ ꓮꓸ-ꓢꓲ ꓢꓯꓼ ꓥ ꓟꓲ ꓮꓽ ꓟꓬꓹ ꓙꓳˍ ꓟ ꓑꓶꓸ ꓓꓴ ꓟꓽ ꓛꓵ ꓠꓬ ꓫꓵꓽ ꓢꓯꓼ ꓠꓲꓹ ꓫꓵꓽ ꓢꓯꓼ ꓐꓽ ꓢꓴ ꓐꓴ ꓐꓱ ꓶ ꓟꓬꓽ ꓠꓬꓲ ꓝꓲ ꓖꓴ ꓙꓳˍ ꓡꓳ꓿ ꓟꓽ ꓛꓵ ꓝꓲ ꓖꓴ ꓙꓳˍ ꓟ ꓚꓴ ꓠꓽ ꓑ ꓥꓪ ꓟꓽ ꓛꓵ ꓗꓪ ꓑꓳ-ꓔ-ꓢꓲ-ꓬ ꓢꓯꓼ ꓥ ꓟꓲ ꓙꓳˍ ꓟ ꓑꓶꓸ ꓓꓴ ꓦꓰꓼ ꓟ ꓦꓰꓼ ꓞꓲꓼ ꓐꓱ ꓶˍ ꓟꓲ ꓮꓽ ꓘꓶꓸ ꓝꓲ ꓖꓴ ꓙꓳˍ ꓟ ꓥ ꓡꓳ꓿ ꓟꓽ ꓛꓵ ꓝꓲ ꓖꓴ ꓙꓳˍ ꓟ ꓚꓴ ꓠꓽ ꓑ ꓞꓳ ꓢꓲ ꓛꓳꓽ ꓠꓽ ꓙꓳ ꓢꓴ ꓫꓵꓽ ꓓꓯ ꓠꓽ ꓔꓱꓹ ꓔꓳꓸ ꓠꓽ ꓙꓳ ꓢꓴ ꓖꓳ ꓓꓱ ꓡꓲꓽ ꓔꓬ ꓢꓴ ꓤ ꓠꓱ ꓶꓻ ꓔꓬ ꓢꓴ ꓐꓴ ꓠꓬ ꓟꓽ ꓛꓵ ꓔꓯ ꓮꓽ ꓟꓬꓹ ꓓꓳꓻ ꓟꓽ ꓓ ꓟ ꓥ ꓡꓳ꓿ ꓝꓮꓲ ꓠꓬ ꓧꓪꓽ ꓗꓳ ꓓꓴ ꓒ ꓡ ꓘꓪ ꓡ ꓠꓲꓹ ꓫꓵ ꓢꓴ ꓐꓱ ꓶ ꓟꓽ ꓛꓵ ꓔꓯ ꓟꓬꓽ ꓠꓬꓲ ꓓꓳꓻ ꓖꓶ ꓐ ꓡ ꓡꓳ꓿ ꓕꓱ ꓟ ꓡꓰ ꓟꓽ ꓞꓲ ꓟꓽ ꓛꓵ ꓘꓴꓽ ꓗꓪ ꓗꓯ-ꓢꓲ-ꓬ ꓢꓯꓼ꓾ ꓟꓯꓼ-ꓠꓲ꓾ ꓮ-ꓟꓲ-ꓠꓳ ꓮꓸ-ꓢꓲ꓾ ꓜꓲꓽ꓾ ꓔꓲ-ꓣ-ꓟꓲ ꓐꓰ ꓣꓲ-ꓐꓳ-ꓩꓲ-ꓡꓲ-ꓪꓲ ꓢꓯꓼ ꓐꓴ ꓙꓳˍ ꓟ ꓥ ꓡꓳ꓿ ꓞꓹ ꓚꓵ ꓢꓯꓼ ꓙꓳˍ ꓟ ꓡꓰ ꓐꓰ ꓧꓪꓽ ꓗꓴ ꓓꓴ ꓐꓱ ꓶ ꓣꓱꓽ ꓬꓯꓼ ꓟ ꓩꓮꓲ-ꓐ ꓢꓯꓼ ꓥ ꓟꓲ ꓙꓳˍ ꓟ ꓥ ꓡꓳ꓿ ꓮꓸ-ꓔꓲ-ꓮꓳ-ꓢꓲ-ꓓꓯ ꓐꓴ ꓥ ꓟ ꓩꓲ-ꓡꓲ-ꓪꓲ-ꓠꓴ ꓐꓰ ꓑꓳ-ꓡꓲ-ꓩꓲ-ꓠꓳ-ꓡꓲ ꓗꓳ-ꓑꓮꓳ ꓐꓴ ꓥ ꓟꓲ ꓙꓳˍ ꓢꓰꓽ ꓡꓳ꓿ ꓮ ꓟꓶ ꓐꓯ ꓟꓴ ꓖꓶ ꓗꓷ ꓟ ꓟꓽ ꓛꓴ ꓙꓲ ꓖꓴ ꓙꓳˍ ꓟ ꓚꓴ ꓔꓯ ꓠꓬ ꓗꓴꓽ ꓗꓷ ꓲ-ꓕꓽ-ꓠꓯꓼ ꓗꓪ ꓐꓰ ꓚ ꓓꓴ ꓚ ꓙꓰ ꓙꓲ ꓖꓴ ꓙꓳˍ ꓟ ꓚꓴ ꓔꓯ ꓟꓳꓼ ꓧꓪ ꓟꓰ ꓠꓬꓲ ꓢꓲ ꓠꓬꓲ RVA ꓡꓲ ꓢꓴ ꓢꓯꓼ ꓔꓯ ꓠꓽ ꓠꓹ ꓔꓬ ꓢꓴ ꓐꓴ ꓐꓱ ꓶ ꓐꓯ ꓟꓴ ꓖꓶ ꓩꓴ ꓡ ꓟ ꓥ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓮ ꓘꓶ ꓫꓸ ꓟꓳ ꓪ꓿ ꓮ ꓟꓶ ꓠꓬ ꓬꓲ ꓟꓶ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓳ ꓞꓲ ꓡꓳ꓿ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓚꓱ ꓦ ꓖꓶ ꓩꓴ ꓡ ꓥꓳ꓿ ꓠꓽ ꓡꓳꓸ ꓢꓯꓼ ꓖꓶ ꓚ ꓔꓬ ꓢꓴ ꓮꓽ ꓙꓵ ꓕꓯ ꓢꓲ ꓗꓪ ꓪꓴ-ꓢ ꓡꓰ ꓶ ꓥꓳ ꓙꓳ ꓖꓶ ꓝꓲ ꓮꓽ ꓙꓵ ꓢꓴ ꓧꓪ ꓧꓪ ꓔꓬ꓿ꓔꓲ ꓟꓽ ꓟ ꓕꓲ ꓠꓬꓲ ꓗꓪ ꓐꓰ ꓥꓪ ꓠꓲꓹ ꓟ ꓔꓬ ꓖꓴ ꓟ ꓙꓳ ꓡꓰꓳ꓿ ꓠꓬꓲ ꓡꓱꓼ ꓡꓱ ꓗꓹ ꓟ ꓒꓬꓱ ꓟꓬ ꓔꓲ ꓠꓲꓹ ꓟ ꓠꓲ ꓗꓪ ꓟꓲ ꓡꓲ ꓟ ꓓ꓿ ꓠꓲꓹ ꓟ ꓠꓲ ꓗꓪ ꓮ ꓕꓯ ꓥ ꓟꓲ ꓠꓴ ꓕꓴ ꓔꓬ ꓡꓰ ꓬꓲ ꓟꓬ ꓡꓲ ꓘꓳ ꓔꓬ ꓡꓱ ꓡꓱ ꓟ ꓦ ꓐ ꓛꓲ ꓡꓬ ꓔꓯ ꓠꓴ ꓐꓲ ꓥꓪ ꓕꓲ ꓪꓽ ꓫꓵ ꓠꓲꓹ ꓫꓵ ꓟꓲ ꓠꓯ ꓕꓱ ꓟ ꓬꓲ ꓕꓯ ꓢꓲ ꓗꓪ ꓠꓴ ꓐꓲ ꓥꓪ ꓕꓲ ꓪꓽ ꓔꓬ ꓠꓲꓹ ꓫꓵ ꓠꓲꓹ ꓟ ꓠꓯ ꓗꓪ ꓮ ꓕꓯ ꓥ ꓟꓲ ꓠꓴ ꓕꓴ ꓔꓬ ꓡꓰ ꓬꓲ ꓟꓬ ꓡꓲ ꓘꓳ ꓔꓬ꓿ ꓔꓬ ꓡꓰ ꓙꓲ ꓠꓬ ꓡꓲ ꓗꓳ ꓔꓬ ꓡꓱ ꓡꓱ ꓟ ꓦ ꓐ ꓛꓲ ꓡꓬ ꓔꓯ ꓠꓴ ꓐꓲ ꓥꓪ ꓕꓲ ꓪꓽ ꓫꓵ ꓠꓲꓹ ꓫꓵ ꓟꓲ ꓠꓯ ꓕꓲ ꓟ ꓬꓲ ꓕꓯ ꓢꓲ ꓗꓪ ꓠꓴ ꓐꓲ ꓥꓪ ꓕꓲ ꓪꓽ ꓔꓬ ꓠꓲꓹ ꓫꓵ ꓠꓲꓹ ꓟ ꓠꓯ ꓗꓪ